ꓙꓽ ꓟ ꓟꓶ ꓘꓶ ꓙꓲ ꓗꓪ ꓙꓽ ꓢꓲ ꓓꓰ ꓧꓪ ꓧꓪ ꓐꓰ ꓐꓯ ꓢꓲ ꓠꓬꓲ ꓠꓬꓲꓸ ꓠꓬꓲ ꓥ ꓟꓲ ꓣꓳ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓐꓰ ꓮꓽ ꓙꓵ ꓢꓲ ꓔꓯ ꓧꓪ ꓧꓪ ꓐꓰ ꓐꓯ ꓢꓲ ꓠꓬꓲ ꓠꓬꓲꓸ ꓠꓬꓲ ꓟ ꓒꓬꓱ ꓔꓬ ꓟ ꓫꓵ ꓪꓴꓸ ꓔꓯ ꓥ ꓟꓲ ꓡꓯꓼ ꓫꓵ ꓡꓰ ꓚ ꓟ ꓖꓶ ꓩꓴ ꓡ ꓥꓳ꓿ ꓮꓽ ꓙꓵ ꓢꓴ ꓪꓴꓸ ꓔꓴ ꓗꓪ ꓐꓰ ꓟꓴꓽ ꓗꓪ ꓛꓲ ꓓꓳ ꓫꓵ ꓔꓯ ꓣꓳ ꓠ ꓡꓳꓸ ꓠꓴ ꓬꓲ ꓡꓯ꓿ ꓠꓬꓲꓸ ꓠꓬꓲ ꓟ ꓓꓳ ꓫꓵ ꓬꓲ ꓪꓴꓸ ꓔꓲ ꓟ ꓗꓪ ꓠꓽ ꓠꓲ ꓧꓪ ꓒꓴ ꓐꓵ-ꓔꓲ ꓪ ꓔꓲ ꓟ ꓮ-ꓡꓲ-ꓜ-ꓐꓯ ꓠꓬꓲ ꓪ ꓔꓲ ꓬꓲ ꓡ ꓟ 70 ꓘꓳ ꓐꓲ ꓡꓰ ꓠꓬꓲ ꓑꓯꓹ ꓓ ꓟ ꓬꓰ ꓟ ꓓꓳ ꓚ ꓟ ꓖꓶ ꓩꓴ ꓡ ꓥꓳ꓿ 2022 ꓘꓳ 6 ꓦ ꓕꓽ ꓐꓵ-ꓔꓲ ꓗꓴꓷꓼ ꓗꓪ ꓟ ꓪ ꓔꓲ ꓟ ꓮ-ꓡꓲ-ꓜ-ꓐꓯ ꓠꓬꓲ ꓠꓽ ꓠꓲ ꓪ ꓔꓲ ꓬꓲ ꓗꓳꓸ ꓡ ꓟ ꓠꓽ ꓠꓲ 70 ꓘꓳ ꓐꓲ ꓡꓰ ꓟ ꓑꓶꓸ ꓓꓴ ꓚꓲ ꓟꓶ ꓓꓴ ꓑꓯꓹ ꓓ ꓟ ꓬꓲ ꓔꓬ ꓡꓳ꓿ ꓪ ꓔꓲ ꓟ ꓬꓲ ꓟꓲ ꓠꓽ ꓠꓲ ꓮ-ꓡꓲ-ꓜ-ꓐꓯ ꓮ-ꓡꓯ-ꓜ-ꓓ-ꓣ ꓟꓯ-ꓣꓲ ꓪꓲ-ꓢꓳ ꓥ ꓢꓲ ꓠꓬꓲ ꓬꓲ ꓔꓯ ꓠꓽ ꓠꓲ ꓗꓴꓲ ꓮ-ꓡꓲ-ꓜ-ꓐꓯ ꓕꓴ ꓥ ꓟꓲ ꓘꓴ ꓡꓳ꓿ 1926 ꓘꓳ 4 ꓦ ꓟ 21 ꓠꓬꓲ ꓕꓽ ꓦꓵꓻ ꓔ ꓢꓴ ꓥ ꓢꓲ ꓠꓬꓲ ꓮ ꓟꓶ ꓠꓽ ꓠꓲ 196 ꓘꓳ ꓙꓳ ꓡꓳ꓿ ꓪ ꓔꓲ ꓟ ꓮ-ꓡꓲ-ꓜ-ꓐꓯ ꓬꓲ ꓠꓽ ꓠꓲ 125 ꓘꓳ ꓙꓳ ꓕꓽ ꓡꓰ ꓪ ꓔꓲ ꓟ ꓠꓬꓲ ꓖꓴ ꓗꓪ ꓠꓬꓲ ꓪ ꓢꓴ ꓥ ꓢꓲ ꓠꓬꓲ 1952 ꓘꓳ 6 ꓦ ꓗꓪ ꓬꓲ ꓐꓱ ꓪ ꓔꓲ ꓠꓬꓲ ꓖꓴ ꓗꓪ ꓠꓬꓲ ꓠꓹ ꓟ ꓑꓯꓹ ꓓ ꓟ ꓬꓲ ꓗꓹ ꓟ ꓥ ꓪ꓿ ꓪ ꓔꓲ ꓙꓲ ꓚꓱꓹ ꓠꓽ ꓠꓬ ꓟꓬ ꓙꓳ ꓡꓳ꓿ ꓐꓵ-ꓔꓲ ꓗꓴꓷꓼ ꓠꓽ ꓠꓲ ꓧꓶꓸ ꓕꓯ ꓗꓪ ꓚꓴꓸ ꓡꓰ ꓪ ꓔꓲ ꓡꓰ ꓙꓲ ꓗꓳꓸ ꓡ ꓟ ꓥ ꓢꓲ ꓠꓬꓲ ꓮ ꓟꓶ ꓥ ꓟꓲ ꓪ ꓔꓲ ꓡꓰ ꓙꓲ ꓔꓬ ꓟ ꓠꓽ ꓠꓲ ꓕꓲ ꓗꓴꓷꓼ ꓡꓱꓸ ꓬꓲ ꓪꓴꓸ ꓓꓵ ꓪꓴꓸ ꓡꓰ ꓢꓪꓽ ꓔꓳꓸ ꓫꓵꓽ ꓥ ꓪ꓿ ꓖꓳ ꓟ ꓑꓶꓸ ꓓꓴ ꓚꓴ ꓧꓶꓸ ꓕꓯ ꓐꓵ-ꓔꓲ ꓡꓯꓼ ꓒꓯꓹ ꓗꓪ ꓔꓬ ꓠꓬꓲ ꓢꓴ ꓐꓴ ꓗꓴꓷꓼ ꓐꓴ ꓗꓪ ꓐꓰ Commonwealth countries ꓗꓴꓷꓼ ꓜꓽ ꓜꓽ 15 ꓟ ꓬꓲ ꓪꓴꓸ ꓓꓵ ꓥ ꓟꓲ ꓥ ꓢꓰꓽ ꓡꓳ꓿ ꓮ ꓖꓳ ꓡꓱ ꓥ ꓟꓲ ꓙꓵꓽ ꓗ ꓔꓶ ꓟꓲꓽ ꓠꓬ ꓑ ꓫꓬꓼ ꓝꓲ ꓓꓴ ꓜꓴ ꓑ-ꓡꓲ-ꓟꓯꓼ ꓗꓪ ꓐꓰ ꓕꓲ ꓚ ꓔꓶ ꓟ ꓥ ꓠꓬꓲ ꓪ ꓔꓲ ꓮ ꓡꓲ ꓓꓵꓽ ꓙ ꓖꓳ ꓡꓱ ꓙꓵꓽ ꓟꓽ ꓠꓹ ꓟ ꓥ ꓪ꓿ ꓖꓳ ꓟ ꓑꓶꓸ ꓓꓴ ꓙꓳ ꓑ ꓫꓬꓼ ꓐꓱ ꓙꓲ ꓖꓴ ꓙꓳ ꓟ ꓙꓵꓽ ꓗ ꓔꓶ ꓢꓲ ꓠꓬꓲ ꓙꓵꓽ ꓚꓱꓹ ꓥ ꓠꓬ ꓬꓲ ꓙꓵꓽ ꓗ ꓔꓯ ꓛꓳ ꓢꓲ ꓠꓬꓲ ꓪ ꓔꓲ ꓙꓵꓽ ꓟ ꓙꓵꓽ ꓚꓱꓹ ꓗꓳ-ꓢꓲ-ꓔꓴ-ꓫꓲ-ꓠꓯ ꓟꓳ-ꓠ-ꓘꓲ ꓥ ꓡꓳ꓿ ꓐꓵ-ꓔꓲ ꓠꓽ ꓠꓲ ꓮ ꓟꓶ ꓗꓪ ꓛꓲ ꓪ ꓔꓲ ꓙꓵꓽ ꓚꓱꓹ ꓡꓲ ꓒꓲꓼ ꓔꓯ ꓫꓸ ꓒꓵꓽ ꓔꓬ ꓟ ꓥ ꓡꓳ꓿ ꓮ ꓟꓶ ꓣꓳ ꓓꓳ ꓫꓵ ꓡꓯꓼ ꓫꓵ ꓠ ꓡꓳꓸ ꓢꓲ ꓓꓴ ꓬꓰ ꓡꓰ ꓥꓳ ꓠꓯ ꓑꓯ-ꓢꓲ-ꓩꓲ ꓬꓲ ꓗꓷ ꓡꓳ ꓗꓴꓷꓼ ꓐꓴ ꓠꓽ ꓠꓲ ꓧꓶꓽ ꓗꓴꓷꓼ ꓡꓰ ꓖꓪꓽ ꓙꓱˍ ꓟ ꓡꓳꓸ ꓙ ꓗꓽ ꓙ ꓚꓱꓹ ꓙ ꓟꓳ ꓘꓶꓽ ꓔꓯ ꓡꓯꓼ ꓓꓴ ꓟꓽ ꓢ ꓐ ꓡ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓑꓯ-ꓢꓲ-ꓩꓲ ꓬꓲ ꓗꓷ ꓡꓳ ꓗꓴꓷꓼ ꓕꓲ ꓐꓱ ꓠꓽ ꓠꓲ ꓧꓶꓽ ꓗꓴꓷꓼ ꓡꓰ ꓖꓪꓽ ꓙꓱˍ ꓟ ꓡꓳꓸ ꓙ ꓗꓽ ꓙ ꓚꓱꓹ ꓔꓯ ꓡꓯꓼ ꓓꓴ ꓢ ꓟꓽ ꓐ ꓡ ꓐꓰ ꓪꓴꓸ ꓓꓵ ꓶꓹ ꓩꓴ ꓡ ꓡꓳ꓿ ꓧꓶꓽ ꓗꓴꓷꓼ ꓠꓬ ꓑꓯ-ꓢꓲ-ꓩꓲ ꓬꓲꓻ ꓡꓴꓽ ꓐꓱ ꓓꓽ ꓟ ꓔꓯ ꓗꓪꓼ ꓠꓹ ꓟ ꓝꓮꓲ ꓔꓯ ꓟꓬꓱꓽ ꓟꓽ ꓞꓲ ꓶꓻ ꓡꓯꓼ ꓬꓰ ꓠꓹ ꓟ ꓓꓵꓽ ꓙꓽ ꓚꓱꓹ ꓗꓪ ꓐꓰ ꓧꓶꓽ ꓗꓴꓷꓼ ꓐꓶꓽ ꓗꓴꓷꓼ ꓙ ꓡꓯꓽ ꓘꓳ ꓔꓯ ꓟꓳꓸ ꓢꓲꓽ ꓒ ꓓꓽ ꓟ ꓪꓽ ꓬꓲ ꓑꓯ-ꓢꓲ-ꓩꓲ ꓬꓲ ꓗꓷ ꓡꓳ ꓗꓴꓷꓼ ꓦꓲꓸ ꓗꓴꓷꓼ ꓗꓪ ꓚꓳ ꓙꓰ ꓢꓲ ꓠꓬꓲ ꓖꓪꓽ ꓙꓱ ꓔꓬ ꓟ ꓥ ꓡꓳ꓿ ꓑꓯ-ꓢꓲ-ꓩꓲ ꓬꓲ ꓗꓷ ꓡꓳ ꓗꓴꓷꓼ ꓦꓲꓸ ꓗꓴꓷꓼ ꓗꓪ ꓙꓰ ꓚꓳ ꓢꓲ ꓠꓬꓲ ꓖꓪꓽ ꓙꓱ ꓖꓪꓽ ꓟꓴ ꓬꓰ ꓗꓷˍ ꓟꓲ ꓬꓲ ꓟꓶꓽ ꓗꓪ ꓡꓯꓼ ꓓꓴ ꓢ ꓡꓯ ꓐꓰ ꓘꓴ ꓡ ꓕꓽ ꓠꓽ ꓮꓽ ꓙꓵ ꓢꓴ ꓪꓴꓸ ꓓꓵ ꓶꓻ ꓙꓰ ꓪ꓿ ꓑꓯ-ꓢꓲ-ꓩꓲ ꓬꓲ ꓗꓷ ꓡꓳ ꓗꓴꓷꓼ ꓐꓴ ꓔꓯ ꓧꓶꓽ ꓒ ꓗꓴꓷꓼ ꓐꓴ ꓡꓰ ꓮꓽ ꓟꓬꓹ ꓮ ꓡꓲ ꓥ ꓒꓴ ꓮꓽ ꓟꓬꓹ ꓛꓲ ꓖꓶ ꓔ ꓟ ꓙꓳˍ ꓡꓳ꓿ 2016 ꓐꓰ 17 ꓘꓳꓼ ꓟ ꓘꓴꓽ ꓗꓪ 15000 ꓢꓯꓹ ꓓꓳ-ꓡ ꓛꓵꓽ ꓥꓪꓸ ꓔ ꓡꓳ ꓐꓰ ꓡꓳ-ꓪꓰ ꓲ-ꓢꓲ-ꓔꓴ-ꓕ ꓡꓰ ꓚꓲ ꓚ ꓟꓶ ꓔ ꓡꓳ꓿ ꓧꓶꓽ ꓗꓴꓷꓼ ꓡꓰ ꓗꓴꓷꓼ ꓜꓽ ꓜꓽ ꓐꓴ ꓔꓯ ꓬꓲ ꓟꓯꓼ ꓒꓬꓱꓼ ꓡ ꓠꓹ ꓟ ꓫꓸ ꓜꓲꓼ ꓔꓬ ꓟ ꓟꓲꓽ ꓗꓪ ꓒꓴ ꓒꓴ ꓡꓯꓽ ꓡꓯꓽ ꓕꓲ ꓩꓴ ꓗꓴ ꓗꓴ ꓢꓲ ꓕꓲ ꓩꓴ ꓛꓵꓽ ꓥꓪꓸ ꓢꓯꓼ ꓖꓶ ꓔ ꓟ ꓮꓽ ꓟꓬꓹ ꓛꓲ ꓙꓳˍ ꓡꓳ ꓐꓯˍ ꓟ ꓔꓯ ꓬꓲ ꓚꓲ ꓛꓬ ꓟꓽ ꓥ ꓠꓬ ꓠꓱꓸ ꓐꓯꓼ ꓢꓴ ꓠꓽ ꓠꓲ ꓜꓲ ꓜꓲ ꓟꓴ ꓟꓴ ꓟꓽ ꓢꓷꓸ ꓔ ꓟ ꓙꓳˍ ꓡꓳ꓿ ꓢꓷꓸ ꓢꓴ ꓕꓲ ꓐꓱ ꓡꓰ ꓢꓪꓽ ꓔ ꓟ ꓠꓽ ꓠꓲ ꓕꓱ ꓡꓱ ꓢꓯꓼ ꓩꓽ ꓡ ꓟ ꓠꓽ ꓠꓲ USA ꓐꓰ ꓐꓶꓽ ꓓꓴ ꓗꓴꓷꓼ ꓐꓴ ꓔꓯ ꓔꓳꓹ ꓡꓯꓽ ꓘꓳ ꓠꓹ ꓟ ꓔꓶ ꓙꓱꓽ ꓓꓽ ꓟ ꓥ ꓢꓲ ꓠꓬꓲ ꓟꓲ ꓠꓯ ꓗꓴꓷꓼ ꓜꓴ ꓖꓪꓽ ꓙꓱ ꓜꓲꓼ ꓓꓴ ꓬꓲ ꓔꓶꓸ ꓗꓪ ꓬꓲ ꓔꓯ ꓔ ꓓꓴ ꓟꓯꓼ ꓟꓬꓽ ꓡ ꓠꓹ ꓟ ꓔꓯ-ꯋꓪꓸ ꓗꓴꓷꓼ ꓔꓯ ꓥ ꓟꓲ ꓧꓶꓽ ꓗꓴꓷꓼ ꓜꓳꓼ ꓩꓴ ꓡ ꓠꓹ ꓟ ꓑꓯ-ꓢꓲ-ꓩꓲ ꓗꓴꓷꓼ ꓗꓪ ꓐꓰ ꓓꓳꓸˍ ꓟ ꓶꓻ ꓜꓽ ꓶꓻ ꓟꓲꓸ ꓪꓴꓽ ꓠꓹ ꓟ ꓐꓰ ꓧꓶꓽ ꓗꓴꓷꓼ ꓗꓪ ꓐꓰ ꓫꓬꓹ ꓓꓳ ꓡ ꓟ ꓶꓻ ꓜꓽ ꓶꓻ ꓟꓲꓸ ꓪꓴꓽ ꓠꓹ ꓟ ꓝꓮꓲ ꓔꓲ ꓟꓬꓱꓽ ꓟꓽ ꓞꓲ ꓟꓲ ꓠꓯ ꓐꓶꓽ ꓓꓳ ꓕꓲ ꓟꓵꓽ ꓡꓱꓸꓼ ꓔꓯ ꓶꓻ ꓡꓯꓼ ꓚꓱꓹ ꓗꓴꓷꓼ ꓚꓱꓹ ꓗꓪ ꓙꓵꓽ ꓗꓪꓼ ꓠꓹ ꓟ ꓢꓯꓸ ꓕꓵꓼ ꓩꓴ ꓡ ꓟ ꓥ ꓡꓳ ꓐꓰ ꓢꓷꓸ ꓢꓴ ꓕꓲ ꓐꓱ ꓡꓰ ꓕꓲ ꓢꓪꓸ ꓔꓬ ꓡꓳ꓿ ꓮꓴ-ꓢꓴ-ꓔꓷ-ꓡꓲ-ꓬ ꓗꓴꓷꓼ ꓥ ꓟꓲ ꓑꓯ-ꓢꓲ-ꓩꓲ ꓬꓲ ꓗꓳ ꓡꓳ ꓗꓴꓷꓼ ꓐꓴ ꓔꓯ ꓧꓳꓽ ꓙ ꓔꓳꓹ ꓙ ꓟꓲꓽ ꓗꓪ ꓧꓶꓸ ꓕꓯ ꓟ ꓢꓶꓸ ꓟꓽ ꓞꓲ ꓬꓰ ꓩꓴ ꓡ ꓔꓬ ꓡꓳ꓿ ꓕꓱ ꓟ ꓔꓯ ꓠꓽ ꓠꓲ ꓑꓯ-ꓢꓲ-ꓩꓲ ꓫꓬꓹ ꓑꓱ ꓫꓬꓹ ꓜꓶˍ ꓟ ꓑꓯ-ꓢꓲ-ꓩꓲ ꓢꓲ-ꓔꓯ ꓮꓸ ꓓꓵꓽ ꓙ ꓚꓱꓹ ꓐꓯˍ ꓡꓳ꓿ ꓕꓱ ꓟ ꓡꓰ ꓐꓰ USA ꓥ ꓟꓲ ꓓꓲ-ꓟꓴ-ꓘꓴ-ꓣꓷ-ꓢꓲ ꓙꓵꓽ ꓚꓱꓹ ꓔꓯ ꓧꓳꓽ ꓪꓴꓸ ꓟꓴ ꓢꓴ ꓬꓰ ꓢꓲ ꓠꓬꓲ ꓟꓲ ꓠꓯ ꓗꓴꓷꓼ ꓮꓽ ꓟꓬꓹ ꓔꓯ ꓬꓲ ꓚꓱꓹ ꓖꓴ ꓟꓳꓸ ꓖꓶ ꓢꓯꓸ ꓖꓶ ꓔꓬ ꓟ ꓦꓬꓼ ꓠꓬꓲ ꓥ ꓡꓳ꓿ ꓮꓽ ꓧꓶꓽ ꓗꓴꓷꓼ ꓠꓬ ꓗꓲ-ꓟꓲ-ꓠꓲ-ꓢꓲ ꓙꓵꓽ ꓚꓱꓹ ꓣꓱꓽ ꓔꓬ ꓡꓳ ꓐꓯˍ ꓟꓲ ꓣ-ꓫꓬ ꓗꓴꓷꓼ ꓔ ꓔꓲ ꓒꓴ ꓢꓲ ꓠꓬꓲ ꓟꓲ ꓠꓯ ꓗꓴꓷꓼ ꓐꓴ ꓐꓱ ꓶ ꓔꓱꓹ ꓚꓵˍ ꓟ ꓓꓲ-ꓟꓴ-ꓘꓳ-ꓣꓷ-ꓢꓲ ꓙꓵꓽ ꓚꓱꓹ ꓙꓳ ꓡ ꓠꓹ ꓟ ꓢꓯꓼ ꓩꓴ ꓙ ꓔꓬ ꓡꓳ ꓐꓰ ꓐꓯ ꓓꓴ ꓩꓴ ꓡ ꓡꓳ꓿